ꓠꓬꓲꓸ ꓠꓬꓲ ꓗꓪ ꓵ ꓠꓹ ꓟ ꓢꓲꓽ ꓫꓬ ꓕꓳ ꓶ ꓝꓲ ꓠꓬ ꓬꓳ-ꓦ ꓕꓳ ꓶ 15 ꓕꓴ 9 ꓝꓲ ꓗꓪ ꓐꓰ 11 ꓝꓲ ꓗꓪ ꓛꓲ ꓥ ꓡꓳ꓿ ꓕꓱ ꓠꓬꓲ ꓢ ꓠꓬꓲ ꓘꓴꓽ ꓗꓪ ꓙꓲˍ ꓟ ꓓꓴꓽ ꓔꓯ ꓟꓽ ꓠꓽ ꓠꓽ ꓣꓳ ꓑ ꓙꓽ ꓪ ꓡꓳ꓿ ꓕꓱ ꓟ ꓠꓬ ꓐꓹ ꓐ ꓥꓪ ꓔꓯ ꓠꓲꓹ ꓠꓵˍ ꓟ ꓡꓰ ꓥꓪˍ ꓟꓲ ꓠꓴ ꓪꓽ ꓔꓯ ꓠꓲꓹ ꓠꓵˍ ꓡꓳ꓿ ꓥꓪ ꓠꓴ ꓠꓲꓹ ꓠꓯꓸ ꓗꓪ ꓠꓴ ꓪꓽ ꓔꓬ꓿ ꓠꓴ ꓪꓽ ꓠꓬ ꓗꓸ ꓞꓲ ꓠꓲꓹ ꓒ ꓐꓲ ꓚꓳ ꓡ ꓥꓳ ꓐꓰ ꓐꓯ ꓖꓶ ꓔ ꓟ ꓙꓳˍ ꓡꓳ꓿ ꓟꓲ ꓠꓯ ꓕꓱ ꓟ ꓗꓪ ꓞꓳ ꓤ ꓥ ꓕ ꓑꓳꓸ ꓟꓽ ꓓ ꓟꓶ ꓠꓲꓹ ꓫꓵ ꓢꓲ ꓠꓬꓲ ꓧꓪ ꓔꓬ ꓟ ꓠꓬ ꓗꓸ ꓞꓲ ꓠꓹ ꓟ ꓠꓲꓹ ꓒꓴ ꓠꓹ ꓟ ꓔꓯ ꓧꓪ ꓔꓬ ꓟ ꓥ ꓡꓳ꓿ ꓔꓯ ꓪ ꓠꓬ ꓕꓱ ꓟ ꓔꓯ ꓠꓲꓹ ꓟ ꓢꓲ ꓡꓲ ꓟ ꓐꓰ ꓐꓯ ꓔꓬ ꓡꓳ꓿ ꓖꓳ ꓟ ꓪꓴꓸ ꓠꓬꓲ ꓬꓲ ꓙꓱ ꓮ ꓟꓬꓹ ꓣꓱꓽ ꓢꓲ ꓗꓸ ꓞꓲ ꓓꓴ ꓔꓯ ꓧꓪ ꓔꓬ ꓡꓳ꓿ ꓒꓴ ꓖꓶ ꓢꓲ ꓗꓸ ꓞꓲ ꓓꓴ ꓔꓯ ꓪꓴꓻ ꓔꓬ ꓡꓳ꓿ ꓧꓪ ꓖꓳ ꓓꓴ ꓐꓰ ꓑ ꓔꓬ ꓖꓴˍ ꓡꓳ꓿ ꓖꓳ ꓡꓱ ꓥ ꓟꓲ ꓗꓸ ꓞꓲ ꓓꓴ ꓔꓯ ꓟꓶ ꓓ ꓟ ꓕꓲ ꓟꓽ ꓟ ꓚꓴ ꓠꓬ ꓠꓴ ꓠꓲꓹ ꓥ ꓡꓳ ꓐꓯ ꓟ ꓔꓯ ꓠꓬꓲꓸ ꓠꓬꓲ ꓣꓳ ꓑ ꓙꓽ ꓪ ꓡꓳ꓿ ꓗꓸ ꓞꓲ ꓓꓴ ꓔꓯ ꓒꓴ ꓗꓪ ꓐꓰ ꓪꓴꓻ ꓟꓶ ꓟꓽ ꓓ꓾ ꓧꓪ ꓖꓳ ꓓꓴ ꓐꓰ ꓟꓲ ꓑ ꓟꓶ ꓟꓽ ꓓ꓿ ꓟꓲ ꓠꓯ ꓗꓪ ꓟꓽ ꓓ ꓗꓸ ꓞꓲ ꓢꓴ ꓞꓳ ꓤ ꓠꓬ ꓠꓴ ꓠꓲꓹ ꓟꓶ ꓢꓲ ꓢꓴ ꓔꓯ ꓥ ꓟꓲ ꓠꓲꓹ ꓠꓵ ꓐ ꓡ ꓢꓴ ꓥ ꓡꓳ꓿ ꓠꓴ ꓠꓲꓹ ꓥ ꓟꓲ ꓘꓳ ꓣꓴ ꓟꓶ꓾ ꓘꓳ ꓣꓴ ꓟꓶ ꓡꓰ ꓟ ꓠꓴ ꓠꓲꓹ ꓔꓯ ꓥ ꓟꓲ ꓠꓱꓸ ꓐꓯꓼ ꓢꓴ ꓔꓯ ꓐꓱ ꓖꓶ ꓐ ꓡ ꓢꓴ ꓠꓬ ꓟꓲ ꓠꓯ ꓗꓪ ꓟꓽ ꓓ ꓗꓸ ꓞꓲ ꓢꓴ ꓗꓸ ꓞꓲ ꓓꓲ ꓡꓰ ꓢꓴ ꓥ ꓡꓳ꓿ ꓖꓳ ꓡꓱ ꓠꓬꓲ ꓐꓲ ꓜꓲꓼˍ ꓟ ꓗꓸ ꓞꓲ ꓠꓲꓹ ꓔꓯ ꓟꓶ ꓡꓰ ꓠꓹ ꓟ ꓐꓱ ꓶ ꓢꓲ ꓒꓽ ꓬꓰ-ꓢꓴ ꓟꓸ ꓖꓶ ꓔ ꓟ ꓡꓰ ꓐꓰ ꓕꓲ ꓣꓳ ꓞꓳ ꓕꓲ ꓣꓳ ꓠꓲꓹ ꓠꓵ ꓡꓯ ꓘꓳ ꓡꓯ꓿